ꓠꓬꓲ ꓟꓲ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓣꓳ ꓢꓯꓼ ꓖꓶ ꓡꓯꓽ ꓘꓳ ꓠꓹ ꓟ ꓠꓬ ꓫꓬꓹ ꓔꓱꓹ ꓓꓴ ꓢꓲꓹ ꓜꓲ ꓐꓯˍ ꓟ ꓗꓪ ꓐꓰ ꓙꓻ ꓡꓯꓽ ꓘꓳ ꓓꓴ ꓥ ꓪ꓿ ꓫꓬꓹ ꓔꓱꓹ ꓓꓴ ꓢꓲꓹ ꓜꓲ ꓥ ꓠꓬ ꓢꓲꓹ ꓡꓯꓽ ꓗ ꓬꓲ ꓪꓴꓸ ꓕꓲ ꓘꓶꓽ ꓓꓳꓼ ꓔꓯ ꓫꓬꓼ ꓡꓰ ꓓꓴ ꓑ ꓫꓬꓼ ꓵ 21 ꓕꓱ 8 ꓝꓲꓸ 9 ꓝꓲꓸ꓾ ꓑ ꓫꓬꓼ ꓵ 21 8 ꓝꓲꓸ 9 ꓝꓲꓸ ꓗꓪ ꓕꓱ ꓡꓱ ꓐꓳ ꓔ ꓡꓳ꓿ ꓖꓳ ꓕꓯ ꓬꓰ ꓧꓳꓽ ꓧꓪꓽ ꓡꓰ ꓟꓳ-ꓫꓲ ꓔꓯ ꓙꓵꓽ ꓩꓴ ꓕꓲ ꓟ ꓫꓬꓹ ꓢꓲ ꓢꓲꓹ ꓓ ꓗꓪ ꓥꓴ ꓔ ꓓꓳꓼ ꓩꓴ ꓡꓰ ꓕꓳꓹ ꓗꓷ ꓢꓴ ꓮꓽ ꓟˍ ꓟꓲ ꓩꓴ ꓐꓬꓱꓽ ꓖꓳ ꓟ ꓔꓯ ꓡꓳꓸ ꓠꓬꓲ ꓗꓷ ꓠꓬ ꓟꓽ ꓫꓵ ꓡ ꓐꓯˍ ꓡꓳ꓿ 9 ꓝꓲ ꓖꓳ ꓡꓱ ꓠꓬ ꓟꓳ-ꓫꓲ ꓠꓬ ꓙꓵꓽ ꓡꓰ ꓩꓴ ꓕꓲ ꓟ ꓫꓬꓹ ꓢꓲ ꓢꓲꓹ ꓓ ꓗꓪ ꓥꓴ ꓗꓷˍ ꓡꓳ꓿ ꓩꓴ ꓡꓰ ꓕꓳꓹ ꓗꓷ ꓢꓴ ꓮꓽ ꓟˍ ꓟꓲ ꓙꓵꓽ ꓩꓴ ꓕꓲ ꓟ ꓔꓯ ꓡꓳꓸ ꓠꓬꓲ ꓗꓷ ꓠꓬ ꓓꓻ ꓡꓰꓳ꓿ ꓫꓬꓹ ꓔꓱꓹ ꓓꓴ ꓢꓲꓹ ꓜꓲ ꓐꓯˍ ꓟ ꓗꓪ ꓐꓰ ꓙꓻ ꓡꓯꓽ ꓘꓳˍ ꓕꓯ ꓬꓲ ꓪꓴꓸ ꓕꓲ ꓘꓶꓽ ꓠꓬ ꓫꓵꓻ ꓓꓳꓼ꓾ ꓫꓵꓻ ꓓꓳꓼ ꓓꓵꓽ ꓡꓰ ꓕꓽ ꓠꓽ ꓠꓲ ꓩꓴ ꓡꓰ ꓘꓳꓼ ꓡ ꓕꓽ ꓠꓽ ꓠꓲ ꓮꓽ ꓠꓱ ꓕꓽ ꓠꓬ ꓕꓱ ꓗꓪ ꓮꓸ ꓔꓳꓸ ꓩꓴ ꓖꓶ ꓐꓯ ꓥꓳ꓿ ꓮꓽ ꓘꓶꓸ ꓪꓽ ꓠꓬꓲˍ ꓟ ꓩꓴ ꓝꓲ ꓩꓴ ꓡ ꓙꓳ꓿ ꓑ ꓫꓬꓼ ꓵ ꓕꓳ ꓶ 21 ꓕꓱ ꓠꓯꓸꓼ ꓗꓪ ꓣꓳ ꓵ ꓗꓷ ꓟ ꓐꓰ ꓕꓲ ꓡꓰ ꓮꓸ ꓫꓵ ꓪꓴꓸ ꓠꓬꓲ ꓥ ꓡ꓿ ꓪꓴ-ꓢ ꓔꓯ ꓵ ꓠꓱˍ ꓟ ꓑꓶꓸ ꓓꓴ꓾ ꓟꓳ-ꓫꓲ ꓔꓯ ꓵ ꓠꓱˍ ꓟ ꓑꓶꓸ ꓓꓴ꓾ ꓒꓳꓹ ꓔꓳꓹˍ ꓟ ꓑꓶꓸ ꓓꓴ꓾ ꓪꓴ-ꓢ ꓦꓶꓻ ꓠꓲꓹ ꓬꓯꓼ ꓡ ꓢꓲ ꓮ ꓡꓲ ꓟ ꓔꓯ ꓘꓳꓼ ꓠꓬ ꓖꓳ ꓟ ꓫꓵꓻ ꓡ ꓓꓴ꓿ ꓕꓱ ꓡꓱ ꓫꓵꓽ ꓩꓴ 15 ꓧꓶ ꓥ꓾ 20 ꓧꓶ ꓥ꓾ ꓕꓱ ꓡꓱ ꓔ ꓟ ꓐ ꓠꓽ ꓫꓵꓻ ꓗ ꓠꓴ ꓟ ꓓꓰꓽ ꓳ ꓡꓲ ꓔꓳꓸ ꓫꓵꓽ ꓕꓲ ꓧꓪꓹ ꓔꓳꓹ ꓜꓳꓽ ꓡ ꓪ꓿ ꓖꓳ ꓡꓱ ꓠꓬ ꓙꓲ-ꓢꓴ ꓫꓵꓻ ꓡ ꓕꓽ ꓠꓽ ꓠꓲ ꓟꓳ-ꓫꓲ ꓚ ꓡ ꓢꓲ ꓠꓲ ꓟꓳ-ꓫꓲꓳ ꓥꓪ ꓠꓴꓽ ꓟꓽ ꓜꓳꓽ ꓡꓰꓳ꓿ ꓪꓴ-ꓢ ꓔꓯ ꓗꓷ ꓵ ꓠꓱ ꓞꓳ ꓡꓰ ꓪ ꓟꓽ ꓜꓳꓽ ꓪ꓿ ꓩꓴ ꓕꓱ ꓟ ꓥꓪ ꓠꓴꓽ ꓔꓯ ꓐꓰ ꓫꓬꓻ ꓡꓰ ꓠꓹ ꓟ ꓮꓸ ꓔꓯ ꓬꓰ ꓙ ꓡꓯ꓾ ꓪꓴ-ꓢ ꓔꓯ ꓓꓰꓽ ꓙ ꓡꓯ꓾ ꓥꓪ ꓠꓴꓽ ꓛꓬ ꓡꓰꓳ꓿ ꓮ ꓟꓶ ꓚꓳ ꓟꓽ ꓒꓳꓹ ꓔꓳ ꓐꓰ ꓕꓱ ꓡꓱ ꓐꓯ ꓪ꓿ ꓕꓱ ꓡꓱ ꓐꓯ ꓕꓯ ꓪꓴ-ꓢ ꓔꓯ ꓪꓽ ꓘꓴ ꓗꓷ ꓠꓬ ꓙꓵꓽ ꓗꓪ ꓙꓳ ꓩꓴ ꓐꓬꓱꓽ ꓕꓲ ꓟ ꓫꓬꓹ ꓪꓴꓸ ꓢꓲ ꓠꓲ ꓒꓯꓼ ꓥꓳ ꓓꓻ ꓗꓪ ꓥꓳ ꓔ ꓢꓲꓹ ꓓꓻ ꓗꓪ ꓕꓱ ꓡꓱ ꓥꓳ ꓔ ꓢꓲ ꓠꓲ ꓪꓴꓸ ꓟ ꓔꓯ ꓡꓳꓸ ꓢꓴ ꓥ ꓕ ꓑꓳꓸ ꓠꓬ ꓩꓴ ꓓꓳꓼ ꓠꓲ ꓓꓵꓽ ꓡꓰˍ ꓥ ꓟꓲ ꓫꓬꓻ ꓡꓰˍ ꓥꓳ ꓐꓰ ꓐꓯ ꓖꓶ ꓗꓷꓳ꓿ ꓖꓳ ꓕꓯ ꓖꓳ ꓟ ꓔꓯ ꓩꓴ ꓘꓳꓼ ꓡ ꓢꓴ ꓥ ꓕ ꓑꓳꓸ ꓠꓬ ꓙꓵꓽ ꓩꓴ ꓐꓬꓱꓽ ꓖꓳ ꓟ ꓔꓯ ꓡꓳꓸ ꓕꓯ ꓮ ꓡꓲ ꓥ ꓟꓲ ꓮ ꓠꓬ ꓘꓳꓼ ꓡꓰ ꓘꓳꓼ ꓟꓽ ꓫꓵꓻ ꓡꓳ ꓙꓳ꓿ ꓙꓵꓻ ꓠꓲꓹ ꓗꓪ ꓐꓰ ꓮꓸ ꓫꓵ ꓡꓰ ꓟꓽ ꓬꓰ ꓠꓬ ꓢꓶꓽ ꓕꓲ ꓡꓳꓸ ꓡꓳꓸ ꓕꓲ ꓖꓼ ꓬꓲ ꓖꓳ ꓡꓱ ꓓꓻ ꓡꓰ ꓪ ꓐꓰ ꓢꓷꓸ ꓪ ꓓꓻ ꓡꓳ꓿ ꓬꓲꓼ ꓤ ꓠꓬꓲ ꓤ ꓐꓴ ꓖꓳ ꓟ ꓐꓰ ꓕꓲ ꓡꓰ ꓙꓵꓽ ꓩꓴ ꓕꓱ ꓟ ꓔꓯ ꓡꓳꓸ ꓕꓯ ꓫꓵꓻ ꓓꓳ ꓓꓵꓽ ꓡꓰˍ ꓟ ꓮꓽ ꓙꓵ ꓥ ꓟꓲ ꓫꓬꓼ ꓐꓯ ꓠꓲꓹ ꓗꓷ ꓡꓰ ꓪ꓿ ꓠꓬꓲꓸ ꓟꓲ ꓟꓲ ꓠꓯ ꓞꓳ ꓤ ꓮꓽ ꓙꓵ ꓔꓯ ꓥ ꓟꓲ ꓮꓸ ꓓꓯꓽ ꓗꓪ ꓐꓰ ꓟꓽ ꓠ ꓡꓳꓸˍ ꓟ ꓑꓶꓸ ꓓꓴ ꓫꓵꓻ ꓓꓳ ꓟ ꓓꓵꓽ ꓡꓰ ꓖꓳ ꓪ꓿ ꓫꓵꓻ ꓓꓳ ꓟ ꓟꓽ ꓠ ꓡꓳꓸ ꓕꓯ ꓠꓲꓽ ꓚꓳ ꓑꓸ ꓗꓷ ꓡꓰ ꓢꓲ ꓠꓲ ꓪꓴ-ꓢ ꓔꓯ ꓟꓽ ꓢꓷꓸ꓾ ꓪꓴ-ꓢ ꓔꓬ ꓟꓵꓽ ꓗꓪ ꓙꓳ ꓢ ꓖꓴ ꓬꓲꓹ ꓓꓰꓽ ꓐꓱ ꓗꓪ ꓓꓵꓽ ꓪ ꓟꓽ ꓓ ꓡꓰ ꓪ꓿ ꓟꓽ ꓓ ꓡꓰ ꓟ ꓑꓶꓸ ꓓꓴ ꓫꓵꓻˍ ꓟ ꓧꓪꓽ ꓗꓳ ꓓꓱꓽ ꓡꓰ ꓫꓵꓻ ꓠ ꓡꓳ꓿ ꓦ ꓥ ꓟꓲ ꓪꓴ-ꓢ ꓐꓰ ꓝꓸ ꓟꓽ ꓠ ꓕꓯ ꓠꓬ ꓫꓵꓻˍ ꓟ ꓐꓯˍ ꓟ ꓠꓬ ꓪꓴ-ꓢ ꓐꓰ ꓝꓸ ꓟꓽ ꓠ ꓡꓰꓳ ꓐꓯˍ ꓟ ꓬꓲ ꓟꓸ ꓟꓲ ꓥ ꓪ꓿ ꓕꓱ ꓡꓱ ꓝꓸ ꓟꓽ ꓠ ꓡꓰˍ ꓟ ꓑꓶꓸ ꓓꓴ ꓢꓲꓹ ꓓ ꓗꓪ ꓥꓴ ꓗꓷ ꓟ ꓬꓰ-ꓢꓴ ꓙꓲ-ꓢꓴ ꓡꓴꓽ ꓘꓹ 23 ꓕꓱ 44 46 ꓝꓲꓸ ꓗꓪ ꓐꓯˍ ꓟ ꓡꓰ ꓐꓰ ꓢꓲꓹ ꓓ ꓗꓪ ꓥꓴ ꓗꓷ ꓕꓯ 12 ꓙꓵꓹ ꓗꓪ ꓐꓰ ꓟꓶꓼ ꓘꓶꓽ ꓢ ꓙꓵꓹ ꓗꓪ ꓛꓲ ꓕꓲ ꓟꓵꓽ ꓡꓱꓸꓼ ꓠꓯ ꓞꓲ ꓡꓰꓳ꓿ ꓪꓴ-ꓢꓺꓳ ꓮꓸ ꓫꓵ ꓪꓴꓸ ꓠꓬꓲ ꓥꓪ ꓔꓯ ꓒꓲ ꓗꓷ ꓡ ꓐꓰ ꓐꓯ ꓠ ꓗꓷ ꓡꓰꓳ꓿ ꓖꓳ ꓡꓱ ꓗꓷ ꓡꓰˍ ꓟ ꓗꓪ ꓢꓲꓹ ꓓ ꓗꓪ ꓥꓴ ꓗꓷ ꓢꓴ ꓠꓬ ꓬꓰ-ꓢꓴ ꓙꓲ-ꓢꓴ ꓥꓳ꓿ ꓠꓬꓲꓸ ꓟꓲ ꓙꓵꓽ ꓩꓴ ꓕꓱ ꓟ ꓠꓬ ꓐꓯ ꓟꓴ ꓬꓲ ꓛꓲ ꓱꓽ ꓠꓱˍ ꓟ ꓬꓲ ꓛꓲ ꓟ ꓐꓯ ꓟꓴ ꓘꓶꓽ ꓡ ꓟ ꓔꓯ ꓫꓬꓻ ꓡꓰ ꓠꓹ ꓟ ꓐꓱ ꓙꓵꓽ ꓩꓴ ꓟꓳ-ꓫꓲ ꓡꓰ ꓥꓴ ꓗꓷꓳ꓿ ꓖꓳ ꓟ ꓡꓰ ꓐꓰ ꓬꓰ-ꓢꓴ ꓙꓲ-ꓢꓴ ꓥ ꓟꓲ ꓟꓲ ꓠꓯ ꓞꓳ ꓤ ꓔꓯ ꓕꓲ ꓞꓲꓼ ꓕꓲ ꓑ ꓐꓯ ꓟꓴ ꓘꓶꓽ ꓢꓲ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓗꓪ ꓓꓵꓽ ꓠ ꓔ ꓟ ꓛꓬꓼ ꓟꓵˍ ꓔꓳꓸ ꓗꓪ ꓙꓰ ꓠ ꓔ ꓟ ꓙꓵꓽ ꓔꓯ ꓠꓬ ꓬꓰ-ꓢꓴ ꓢꓲꓹ ꓓ ꓗꓪ ꓥꓴ ꓗꓷ ꓟ ꓑꓶꓸ ꓓꓴ ꓫꓬꓻ ꓡꓰꓳ꓿ ꓙꓵꓻ ꓠꓲꓹ ꓗꓪ ꓐꓰ ꓣꓱꓽ ꓛꓰ ꓗꓪ ꓐꓰ ꓙꓵꓻ ꓠꓲꓹ ꓑꓶꓸ ꓓꓴ ꓫꓬꓻ ꓡꓰꓳ ꓐꓰ ꓢꓷꓸ ꓪ ꓓꓻˍ ꓡꓳ꓿ ꓣꓳ-ꓟ 7 ꓕꓱ 24 ꓝꓲꓸ ꓗꓪ ꓣꓳ-ꓟ ꓕꓳ ꓶ 7 ꓕꓱ 24 ꓝꓲꓸ ꓕꓲ ꓗꓪ ꓕꓱ ꓡꓱ ꓐꓳ ꓔ ꓡꓳ꓿ 7 ꓕꓱ 24 ꓝꓲꓸ ꓗꓪ ꓫꓸ ꓙꓵˍ ꓟ ꓡ ꓞꓳ ꓥꓪ ꓔꓯ ꓫꓵꓻ ꓗꓳ ꓓꓱ ꓕꓱ ꓟ ꓗꓪ ꓐꓰ ꓮꓽ ꓟ ꓡꓰ ꓚꓱꓹ ꓓꓳ ꓡ ꓢꓰꓽ꓿ 25 ꓥꓪ ꓔꓯ ꓚꓱꓹ ꓙ ꓢꓴ ꓬꓰ-ꓢꓴ ꓙꓲ-ꓢꓴ ꓣꓳ ꓢꓲ ꓒꓽ ꓗꓪ ꓐꓰ ꓪꓴ-ꓢ ꓔꓯ ꓫꓸ ꓟꓳ꓿ ꓥꓪ ꓠꓲꓹ ꓟ ꓗꓪ ꓠꓬ ꓪꓴ-ꓢ ꓙꓵꓽ ꓗ ꓔꓯ ꓣꓱꓽ ꓙ ꓠꓲꓹ ꓫꓵˍ ꓟꓲ ꓧꓪꓽ ꓠꓲꓹ ꓡꓶꓽ ꓠꓽ ꓝꓴꓲ ꓙꓵꓽ ꓗ ꓔꓯ ꓣꓱꓽ ꓙ ꓠꓲꓹ ꓫꓵˍ ꓡꓳ꓿ 24 ꓝꓲꓸ ꓗꓪ ꓐꓯˍ ꓟ ꓕꓱ ꓟ ꓠꓬ ꓫꓵꓻ ꓗꓳ ꓓꓱ ꓕꓱ ꓟ ꓮꓽ ꓟ ꓡꓰ ꓥꓪ ꓔꓯ ꓒꓶꓻ ꓖꓶ ꓡ ꓢꓰꓽ ꓐꓯˍ꓿ ꓣꓳ ꓟ ꓡ ꓞꓳ ꓟꓽ ꓥ ꓢꓴ ꓠꓽ ꓠꓲ ꓮꓽ ꓟ ꓡꓰ ꓟꓽ ꓙ ꓜꓲ ꓮꓸ ꓫꓵ ꓫꓵꓻ ꓗꓳ ꓓꓱ ꓐꓯˍ ꓟ ꓬꓲ ꓟꓸ ꓟꓲ ꓕꓲ ꓥꓳ꓿ ꓣꓳ ꓟ ꓦꓬꓼ ꓠꓬꓲ ꓗꓪ ꓠꓬ ꓘꓶꓻ ꓙꓵꓻ ꓗꓹ ꓓꓴ ꓟ ꓠꓬ ꓮ ꓡꓲ ꓬꓰ ꓟꓽ ꓠ ꓡ ꓞꓳ ꓔꓯ ꓮꓸ ꓓꓲꓽ ꓘꓶꓻ ꓙꓵ ꓫꓵꓽ ꓦꓬꓼ ꓠꓬꓲ ꓥ ꓐꓷ ꓥ꓿ ꓝꓴꓲ ꓙꓳ ꓢꓴ ꓫꓵꓻ ꓠ ꓗꓹ ꓢꓴ ꓮꓽ ꓘꓶꓻ ꓝꓴꓲ ꓙꓳ ꓢꓴ ꓟ ꓔꓯ ꓠꓽ ꓫꓵꓻ ꓟꓳꓻ ꓟ ꓕꓲ ꓗꓪ ꓞꓳ ꓠꓷꓼ ꓦ ꓢꓲ ꓠꓲ ꓙꓳ ꓡꓳ ꓘꓳꓽ ꓶꓻ ꓦ ꓗꓷ ꓝꓲ ꓮ ꓖꓶ ꓧꓳ ꓛꓲ ꓠꓲ ꓟꓯꓻ ꓞꓳ ꓡꓯꓼ ꓪꓵꓽ ꓛꓲ ꓪꓵꓽ ꓮꓽ ꓙꓵ ꓟ ꓕꓲ ꓔ ꓞꓳ ꓔ ꓦ ꓢꓲ ꓠꓲ ꓢꓯꓸ ꓢꓯꓸ ꓡꓰ ꓖꓳ ꓡꓱ ꓠꓬꓹ ꓗ ꓠꓬꓽ ꓞꓲ ꓮ ꓕꓽ ꓮ ꓙꓽ ꓙ ꓦꓴ ꓜꓽ ꓡ ꓫꓵꓻ ꓟꓳꓻ ꓟ ꓔꓯ ꓜꓽ ꓡ ꓮ ꓙꓽ ꓙ ꓬꓲ ꓢꓯꓸ ꓟ ꓔꓯ ꓟꓲ ꓜꓽ ꓢꓲ ꓠꓲ ꓕꓱ ꓡꓱ ꓙꓴꓽ ꓠꓽ ꓙꓴꓽ ꓫꓸ ꓙꓵ ꓠꓽ ꓫꓸ ꓙꓵ ꓮ ꓡꓲ ꓬꓰ ꓟꓽ ꓠ ꓠꓹ ꓪꓴꓸ ꓡꓰ ꓫꓵꓻ ꓝꓲˍ ꓟ ꓬꓲ ꓡꓲꓽ ꓕꓱ ꓡꓱ ꓙꓳˍ ꓟ ꓑꓶꓸ ꓓꓴ ꓣꓳ ꓟ ꓕꓳ ꓶ ꓐꓳ ꓖꓶˍ ꓢꓯꓼ ꓒꓳ-ꓡꓳ ꓠꓲꓹ ꓐꓯˍ ꓟ ꓠꓬ ꓫꓵꓻ ꓟꓳꓻ ꓕꓲ ꓟꓳꓻ ꓞꓳꓹ ꓠꓷꓼ ꓦ ꓓꓴ ꓟ ꓮꓽ ꓟ ꓡꓰ ꓥꓪ ꓔꓯ ꓒꓶꓻ ꓖꓶ ꓐ ꓡ ꓢꓰꓽ ꓐꓯˍ ꓕꓯ ꓫꓵꓻ ꓟꓳꓻ ꓒꓶꓻ ꓐ ꓡ ꓢꓴ ꓠꓬ ꓬꓰ-ꓢꓴ ꓙꓲ-ꓢꓴ ꓥ ꓪ꓿ ꓖꓳ ꓠꓬꓲ ꓢꓲ ꓡꓯꓼ ꓗꓸ ꓕꓱ ꓟ ꓗꓪ ꓐꓰ ꓫꓵꓻ ꓡ ꓟ ꓓꓳꓽ ꓙꓵꓽ ꓔꓯ ꓠꓬ ꓫꓬꓼ ꓐꓯ ꓠꓲ ꓫꓬꓼ ꓡꓰ ꓝꓳ ꓫꓵꓻ ꓟꓽ ꓛꓵꓳ꓿ ꓫꓵꓻ ꓟꓳꓻ ꓞꓳꓹ ꓪ ꓟ ꓙꓵꓽ ꓠꓬ ꓬꓰ-ꓢꓴ ꓙꓲ-ꓢꓴ ꓗꓪ ꓐꓰ ꓒꓶꓻ ꓖꓶꓳ ꓐꓰ ꓢꓷ ꓪ ꓓꓻ ꓡꓳ꓿ ꓠꓲꓹ ꓗꓪ ꓫꓵꓻ ꓓꓴ ꓥꓳ꓿ ꓖ-ꓡ-ꓕꓲ-ꓬ ꓕꓳ ꓶ 4 ꓕꓱ 7 ꓝꓲ ꓠꓯꓸꓼ ꓗꓪ ꓬꓰ-ꓢꓴ ꓠꓲ ꓒꓶꓻ ꓗꓸ ꓕꓯ ꓮꓽ ꓐꓽ ꓦꓲ ꓗꓪ ꓧꓳꓽ ꓡ꓿ ꓣꓳ ꓮꓽ ꓐꓽ ꓚꓵ ꓚꓵ ꓟ ꓠꓬ ꓣꓳ ꓔꓯ ꓑꓵꓹ ꓢꓴ ꓣꓳ ꓔꓯ ꓚꓰꓼ ꓢꓴ ꓐꓹ ꓐ ꓪꓴ-ꓢ ꓥꓳ꓿ ꓬꓲ ꓦꓲ ꓗꓪ ꓧꓳꓽ ꓡ ꓢꓲ ꓬꓲ ꓔꓯ ꓮꓽ ꓐꓽ ꓘꓴ ꓓꓻ ꓡ ꓟ ꓙꓵꓽ ꓪ ꓖꓶ ꓡ꓿ ꓮꓽ ꓐꓽ ꓘꓴ ꓓꓻ ꓕꓯ ꓚꓳ ꓪꓴꓸ ꓙꓵꓽ ꓪ ꓑꓯꓹ ꓟꓶ ꓢꓴ ꓐꓹ ꓐ ꓦꓲ ꓗꓪ ꓙꓳˍ ꓟ ꓡꓳꓽ ꓑꓶꓽ ꓠꓲꓹ ꓫꓵ ꓐꓱ ꓟꓶ ꓢꓴ ꓒꓬꓱꓼ ꓡꓺꓳ꓿ ꓖꓳ ꓠꓬꓲ ꓫꓬꓹ ꓔꓱꓹ ꓓꓴ ꓢꓲꓹ ꓜꓲ ꓐꓯˍ ꓟ ꓠꓬ ꓬꓰ-ꓢꓴ ꓙꓲ-ꓢꓴ ꓠꓬ ꓢꓲꓹ ꓜꓲ ꓗꓪ ꓥꓳ ꓗꓷ ꓟ ꓑꓶꓸ ꓓꓴ ꓣꓳ ꓐꓱ ꓫꓬꓹ ꓔꓱꓹ ꓓꓴ ꓒꓬꓱꓼ ꓡꓺꓳ ꓐꓰ ꓕꓲ ꓘꓶꓽ ꓕꓲ ꓗꓪ ꓥ꓿ ꓠꓬꓲ ꓘꓶꓽ ꓕꓲ ꓘꓶꓽ ꓗꓪ ꓙꓻ ꓡꓯꓽ ꓘꓳ ꓙꓰˍ ꓕꓯ ꓣꓱꓽ ꓬꓯꓼˍ ꓟ ꓒꓬꓱꓼ ꓡ ꓟ ꓓꓳ ꓙꓰ 15 ꓕꓱ 22 25 ꓝꓲ ꓗꓪ ꓓꓳ ꓙꓰ 15 ꓕꓱ 22 25 ꓝꓲ ꓗꓪ ꓕꓱ ꓡꓱ ꓐꓳ ꓔ ꓡꓳ꓿ ꓟ-ꓣ ꓗꓪ ꓬꓲꓻ ꓙꓬ ꓘꓪꓽˍ ꓟ ꓟꓳ-ꓫꓲ ꓡꓰ ꓬꓲ-ꓢꓷ-ꓡꓰ ꓡ ꓞꓳ ꓔꓯ ꓬꓲꓻ ꓡꓴꓽ ꓐꓱ ꓠꓲꓹ ꓗꓪ ꓐꓰ ꓧꓳꓽ ꓓꓳ ꓙꓰˍ ꓠꓬ ꓫꓴ-ꓣ ꓡꓲ ꓛꓲ ꓟꓵꓽ ꓗꓪ ꓛꓲ ꓬꓰˍ ꓡꓳ꓿ ꓬꓲ ꓪꓽ ꓠꓬ ꓡꓲ ꓛꓲ ꓗꓪ ꓢ ꓠꓬꓲ ꓫꓱꓽ ꓗꓷˍ ꓟꓲ ꓬꓲꓻ ꓙꓬ ꓧꓪ ꓟꓽ ꓟꓶ꓿ ꓟ-ꓣ ꓗꓪ ꓬꓲ ꓪꓽ ꓛꓲ ꓬꓰˍ ꓠꓬ ꓖꓳ ꓗꓪ ꓟ ꓬꓲꓻ ꓙꓬ ꓘꓪꓽ ꓠꓬꓲ ꓓꓳꓹ ꓟꓽ ꓙꓵ꓿ ꓖꓳ ꓡꓱ ꓠꓬꓲ ꓖꓳ ꓕꓲ ꓔꓳꓹ ꓔꓯ ꓟ-ꓣ ꓐꓰ ꓟꓬꓱ ꓔ ꓟ ꓥ ꓡꓳ꓿ ꓖꓳ ꓕꓯ ꓑ ꓫꓬꓼ ꓐꓴ ꓠꓬ ꓟꓳ-ꓫꓲ ꓔꓯ ꓵ ꓠꓱ ꓢꓲ ꓥꓪ ꓠꓴꓽ ꓮꓸ ꓫꓵ ꓓꓳꓻ ꓠꓯꓹ ꓡ ꓐꓯˍ ꓡꓳ꓿ ꓟꓳ-ꓫꓲ ꓡꓰ ꓬꓰ ꓧꓳꓽ ꓧꓪ ꓔꓯ ꓘꓴ ꓓꓰꓽ ꓗꓸ ꓠꓬ ꓬꓲ ꓔꓯ ꓢꓲꓹ ꓓꓻ ꓕꓲ ꓕꓷꓹ ꓟꓳꓸ ꓖꓶ ꓡ ꓢꓲ ꓠꓬꓲ ꓬꓲꓻ ꓙꓬ ꓗꓪ ꓡꓳ ꓧꓳꓽ ꓗꓷ ꓠꓬ ꓧꓪꓽˍ ꓟ ꓬꓲꓻ ꓙꓬ ꓠꓽ ꓬꓲꓻ ꓛꓲ ꓑꓶꓸ ꓡꓰꓳ꓿ ꓖꓳ ꓗꓪ ꓬꓲ ꓧꓪꓽ ꓧꓪꓽ ꓡꓰ ꓬꓲ ꓪꓽ ꓬꓲ ꓪꓽ ꓞꓳ ꓙꓳˍ ꓟ ꓗꓪ ꓣꓱꓽ ꓓꓴ ꓙꓵꓽ ꓚꓱꓹ ꓖꓶ ꓢꓲ ꓬꓲ ꓪꓽ ꓔꓯ ꓜꓻ ꓠꓬꓲˍ ꓡꓳ꓿ ꓣꓱꓽ ꓬꓯꓼˍ ꓟ ꓗꓪ ꓣꓱꓽ ꓟꓽ ꓬꓯꓼˍ ꓟ ꓔꓯ ꓠꓬ ꓣꓱꓽ ꓬꓯꓼˍ ꓟ ꓒꓬꓱꓼ ꓡ ꓠꓹ ꓟ ꓐꓱ ꓟ ꓫꓬꓹ ꓔꓱꓹ ꓓꓴ ꓢꓲꓹ ꓜꓲ ꓥ ꓪ꓿ ꓓꓳ ꓙꓰ ꓕꓳ ꓶ ꓠꓯꓸꓼ ꓗꓪ ꓡꓳꓸ ꓠꓬ ꓕꓯ ꓬꓲꓻ ꓙꓬ ꓟ ꓘꓪꓽˍ ꓐꓷ ꓙꓳ ꓖꓶ ꓟꓽ ꓙꓳ ꓘꓪꓽˍ ꓟ ꓡꓰ ꓙꓳˍ ꓕꓯ ꓣꓱꓽ ꓟꓽ ꓬꓯꓼ ꓓꓳꓹ ꓓꓳꓹ ꓟꓽ ꓙꓵ ꓞꓳ ꓤ ꓖꓶ ꓓꓳꓹ ꓟꓽ ꓙꓵ ꓡ ꓞꓳ ꓖꓶ ꓓꓳꓹ ꓟꓽ ꓙꓵ ꓔ ꓓꓴ ꓟꓽ ꓥ ꓪ꓿ ꓓꓳꓹ ꓟꓽ ꓙꓵˍ ꓥ ꓟꓲ ꓪꓴ-ꓢ ꓔꓯ ꓠ ꓠꓬꓲ ꓕꓯ ꓢꓲ ꓡꓯꓼ ꓗꓸ ꓕꓲ ꓗꓸ ꓟꓳꓸ ꓡ ꓪ꓿ ꓢꓲ ꓡꓯꓼ ꓗꓸ ꓟꓳꓸ ꓡ ꓢꓲ ꓕꓱ ꓟ ꓣꓳ ꓢꓲ ꓠꓲ ꓬꓲꓻ ꓙꓬ ꓟ ꓗꓪ ꓘꓪꓽˍ ꓟ ꓬꓲꓻ ꓙꓬ ꓔꓯ ꓙꓵꓽ ꓩꓴ ꓕꓽ ꓡꓳ ꓩꓴ ꓕꓽ ꓠꓽ ꓠꓲ ꓮꓸ ꓓꓲꓽ ꓓꓳ ꓙꓲˍ ꓟ ꓛꓵꓸˍ ꓟ ꓬꓲꓻ ꓙꓬ ꓒꓬꓱꓼ ꓡꓳ꓿ ꓣꓱꓽ ꓟꓽ ꓬꓯꓼ ꓓꓳꓹ ꓟꓽ ꓙꓵ ꓣꓱꓽ ꓟꓽ ꓠꓸ ꓟ ꓘꓪꓽˍ ꓟ ꓬꓲꓻ ꓙꓬ ꓕꓱ ꓟ ꓔꓯ ꓙꓵꓻ ꓡ ꓠ ꓫꓬꓹ ꓑꓱꓺ ꓖꓶ ꓢꓲ ꓠꓬ ꓢꓲꓹ ꓓꓻ ꓕꓱ ꓟ ꓥ ꓐꓷ꓾ ꓢꓲ ꓡꓯꓼ ꓗꓸ ꓕꓱ ꓟ ꓥ ꓐꓷ ꓐꓰ ꓣꓳ ꓢꓷꓸ ꓡꓰ ꓓꓻ ꓡꓳ꓿ ꓠꓬꓲꓸ ꓟꓲ ꓟꓲ ꓠꓯ ꓞꓳ ꓤ ꓥ ꓟꓲ ꓖꓳ ꓡꓱ ꓥꓳ꓿ ꓬꓳ-ꓦ 8 ꓕꓱ 7 ꓝꓲ ꓠꓯꓸꓼ ꓗꓪ ꓒ-ꓡꓲ-ꓢꓷ ꓐꓴ ꓙꓵꓽ ꓗ ꓒ ꓐꓴ ꓡ ꓢꓲ ꓠꓲ ꓖꓴ ꓪꓴꓽ ꓟ ꓬꓰ ꓮꓽ ꓔꓬ ꓢꓴ ꓕꓱ ꓟ ꓔꓯ ꓣꓴ ꓔꓯꓹ ꓡ ꓢꓲ ꓠꓲ ꓥ ꓠꓴꓽ ꓔꓯ ꓟꓳ-ꓫꓲ ꓡꓰ ꓙꓵꓽ ꓗ ꓗꓪ ꓠꓬ ꓡꓳ ꓐꓯ ꓥ ꓐꓯ ꓕꓽ ꓠꓴ ꓪꓽ ꓗꓳ ꓡꓳ ꓗꓪ ꓝꓴꓲ ꓟꓽ ꓙꓳ ꓢꓴ ꓬꓲ ꓔꓯ ꓖꓸ ꓛꓲ ꓡꓰ ꓧꓶꓸ ꓕꓯ ꓡꓳ ꓐꓯ ꓕꓯ ꓮ ꓡꓲ ꓕꓲ ꓣꓳ ꓥ ꓟꓲ ꓣꓱꓽ ꓟꓽ ꓠꓸ ꓪꓴ-ꓢ ꓣꓱꓽ ꓟꓽ ꓠꓸ ꓟ ꓞꓳ ꓤ ꓓꓰ ꓝꓴꓲ ꓙꓳ ꓢꓴ ꓓꓰ ꓮꓽ ꓟ ꓖꓶ ꓡꓳ ꓟꓽ ꓐ ꓡ꓾ ꓮꓽ ꓟ ꓖꓶ ꓖꓸ ꓛꓲ ꓡꓳ ꓟꓽ ꓐ ꓡ ꓢꓲ ꓠꓲ ꓮꓽ ꓙꓵ ꓚꓱꓹ ꓬꓲꓼ ꓙꓰ ꓖꓴ ꓙꓳ꓿ ꓕꓱ ꓡꓱ ꓚꓱꓹ ꓬꓲꓼ ꓙꓰ ꓖꓴ ꓟ ꓞꓳ ꓤ ꓠꓬ ꓪꓴ-ꓢ ꓟꓲꓽ ꓙꓬ ꓗꓪ ꓣꓱꓽ ꓟꓽ ꓠꓸ ꓟ ꓞꓳ ꓤ ꓥ ꓪ꓿ ꓙꓲ ꓖꓴ ꓟꓽ ꓙꓳ ꓟ ꓞꓳ ꓤ ꓒꓬꓱꓼ ꓡꓳ꓿ ꓖꓳ ꓠꓬꓲ ꓮ ꓡꓲ ꓕꓲ ꓣꓳ ꓥ ꓟꓲ ꓪꓴ-ꓢ ꓟꓲꓽ ꓙꓬ ꓗꓪ ꓙꓲ ꓫꓬꓹ ꓢꓴ ꓧꓪ ꓟꓴ ꓟꓽ ꓓ꓿ ꓣꓳ-ꓟ ꓕꓳ ꓶ 6 ꓕꓱ 23 ꓝꓲꓸ ꓗꓪ ꓐꓯˍ ꓟ ꓡꓰ ꓐꓰ ꓙꓲ ꓫꓬꓹ ꓢꓴ ꓕꓲ ꓣꓳˍ ꓟꓽ ꓙꓳ ꓐꓯˍ ꓟ ꓥ ꓪ꓿ ꓬꓲ-ꓩꓴ-ꓢꓳ ꓕꓳ ꓶ 2 ꓕꓱ 8 ꓝꓲꓸ 9 ꓝꓲꓸ ꓗꓪ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶˍ ꓟ ꓥ ꓪ ꓐꓯˍ꓿ ꓬꓳ-ꓦ ꓕꓳ ꓶ 19 ꓕꓱ 30 ꓝꓲꓸ ꓗꓪ ꓡꓳꓸ ꓠꓬꓹ ꓕꓯ ꓠꓬ ꓬꓰ-ꓢꓴ ꓠꓬ ꓢꓲꓹ ꓜꓲ ꓗꓪ ꓥꓳ ꓗꓷ ꓢꓲ ꓠꓲ ꓡꓯꓼ ꓐꓳ ꓔꓶꓸ ꓓꓴ ꓗꓪ ꓢꓯꓼ ꓟꓬ ꓞꓷꓹ ꓗꓸ ꓕꓯ ꓬꓰ ꓓꓳ ꓡꓰꓳ ꓐꓯ ꓢꓲ ꓠꓲ ꓢꓯꓼ ꓟꓬ ꓞꓷꓹ ꓗꓷꓳ ꓐꓰ ꓢꓷ ꓪ ꓓꓻ ꓡꓳ꓿ ꓬꓰ-ꓢꓴ ꓢꓲꓹ ꓜꓲ ꓗꓪ ꓥꓳ ꓗꓷ ꓟ ꓑꓶꓸ ꓓꓴ ꓪꓴ-ꓢ ꓟꓲꓽ ꓙꓬ ꓗꓪ ꓣꓱꓽ ꓟꓽ ꓙꓲˍ ꓟ ꓓꓳꓻ ꓟꓽ ꓙꓲˍ ꓟ ꓧꓪꓽˍ ꓟ ꓟꓲ ꓠꓯ ꓡ ꓞꓳ ꓮꓸ ꓫꓵˍ ꓟꓲ ꓣꓱꓽ ꓟꓽ ꓠ ꓟ ꓡ ꓞꓳ ꓕꓱ ꓟ ꓔꓯ ꓣꓱꓽ ꓠ ꓠ ꓪꓴ-ꓢ ꓟꓲꓽ ꓙꓬ ꓗꓪ ꓣꓱꓽ ꓠ ꓠ ꓫꓬꓹ ꓑꓱꓺ ꓖꓶ ꓢꓴ ꓠꓬ ꓬꓰ-ꓢꓴ ꓙꓲ-ꓢꓴ ꓢꓲꓹ ꓜꓲ ꓗꓪ ꓥꓳ ꓗꓷ ꓟ ꓗꓪ ꓐꓰ ꓥ ꓪ꓿ ꓢꓯꓼ ꓟꓬ ꓝꓸ ꓟꓶˍ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓪꓴ-ꓢ ꓤ ꓔꓲ ꓠꓴ ꓟꓲ ꓠꓯ ꓞꓳ ꓤ ꓔꓯ ꓖꓶ ꓡ ꓟ ꓬꓲ ꓒꓵꓽ ꓐꓶꓻ ꓡꓯ ꓐꓯ ꓥꓳ ꓐꓯ ꓠꓬ ꓬꓲ ꓢꓲꓽ ꓕꓲ ꓜꓯꓻ ꓒꓵꓽ ꓖꓶ ꓣꓳ ꓐꓶꓻ ꓟꓽ ꓐ ꓡ꓿ ꓣꓳ ꓠꓽ ꓠꓱꓸ ꓦꓱꓽ ꓚꓰꓼ ꓫꓵꓽ ꓬꓲ ꓠꓽ ꓚꓰꓼ ꓢꓴ ꓚꓰꓼ ꓫꓵꓽ ꓮ ꓠꓬ ꓐꓶꓻ ꓡꓰ ꓠꓲ ꓚꓰꓼ ꓒ ꓚꓰꓼ ꓢꓴ ꓔꓯ ꓠꓬ ꓝꓱꓹ ꓟꓽ ꓠꓺ ꓫꓵꓽ ꓥ ꓪ꓿ ꓖꓳ ꓠꓬꓲ ꓣꓱꓽ ꓛꓰ ꓗꓪ ꓐꓰ ꓟꓶ ꓟꓽ ꓒꓵꓽ ꓢꓴ ꓔꓯ ꓖꓶ ꓡ ꓟ ꓠꓬ ꓕꓱ ꓟꓽ ꓑꓶꓸ ꓓꓴ ꓬꓲ ꓒꓵꓽ ꓐꓶꓻ ꓟꓽ ꓛꓵˍ ꓟ ꓕꓱ ꓟꓽ ꓑꓶꓸ ꓓꓴ ꓥ ꓡꓳ꓿ ꓟꓽ ꓒꓵꓽ ꓠꓬꓲ ꓥ ꓡ ꓒꓵꓽ ꓡꓳꓹ ꓟꓽ ꓑꓶꓸ ꓓꓴ ꓒꓵꓽ ꓠꓬꓽ ꓜꓲ ꓕꓽ ꓢꓲ ꓠꓲ ꓐꓶꓻ ꓟꓽ ꓘꓴ ꓠ ꓔ ꓟꓽ ꓑꓶꓸ ꓓꓴ ꓪꓴ-ꓢ ꓠꓵ ꓠꓲꓹ ꓫꓱꓸ ꓤ ꓠꓲꓹ ꓗꓪ ꓐꓰ ꓪꓴ-ꓢ ꓤ ꓠꓱ ꓒꓬꓱꓼ ꓡ ꓝꓲ꓿ ꓪꓴ-ꓢ ꓣꓱꓽ ꓬꓯꓼ ꓡ ꓕꓯ ꓣꓳ ꓖꓳ ꓓꓱ ꓗꓪ ꓪꓴ-ꓢ ꓔꓬ ꓠꓹ ꓟ ꓦꓰꓼ ꓒꓬꓱꓼ ꓡꓳ꓿ ꓪꓴ-ꓢ ꓬꓲ ꓢꓲꓽ ꓫꓬ ꓟ ꓦ ꓣꓳ ꓠꓯꓸꓼ ꓗꓪ ꓔꓬ ꓡ ꓟ ꓠꓬ ꓬꓲ ꓣꓱꓽ ꓬꓯꓼ ꓧꓪ ꓠꓲ ꓣꓳ ꓠꓯꓸꓼ ꓗꓪ ꓔꓬ ꓡ ꓥꓳ ꓟꓽ ꓥ ꓡ꓿ ꓟꓳꓸ ꓖꓶ ꓓꓴ 21 ꓕꓱ 3 ꓝꓲꓸ ꓗꓪ ꓣꓳ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓡꓳ꓿ ꓪꓴ-ꓢ ꓬꓲ ꓔꓬ ꓕꓳ ꓪꓴ-ꓢ ꓬꓲ ꓐꓵ ꓞꓲꓼ ꓡꓰ ꓐꓰ ꓟꓲ ꓠꓯ ꓞꓳ ꓤ ꓔꓯ ꓖꓪꓽ ꓡ ꓟ ꓥ ꓡꓳ꓿ ꓮ ꓟꓶˍ ꓟꓲ ꓥꓳ꓾ ꓢ ꓖꓪˍ ꓟꓲ ꓥꓳ꓾ ꓕꓲ ꓞꓲꓼ ꓕꓲ ꓑ ꓟꓲ ꓪꓴ-ꓢ ꓠꓬ ꓞꓳ ꓤ ꓠꓯꓸꓼ ꓗꓪ ꓔꓬ ꓡ꓿ ꓞꓳ ꓤ ꓠꓬ ꓬꓲ ꓠꓯꓸꓼ ꓗꓪ ꓔꓬ ꓣꓱꓽ ꓬꓯꓼ ꓟ ꓒꓬꓱꓼ ꓡ ꓠꓹ ꓟ ꓕꓱ ꓡꓱ ꓪꓴ-ꓢ ꓣꓳ ꓠꓯꓸꓼ ꓗꓪ ꓔꓬ ꓐ ꓡ ꓝꓲˍ ꓟ ꓠꓬ ꓬꓰ-ꓢꓴ ꓑꓶꓸ ꓓꓴ ꓥ ꓪ꓿ ꓬꓰ-ꓢꓴ ꓣꓱꓽ ꓛꓰ ꓗꓪ ꓐꓰ ꓬꓲ ꓢꓯꓼ ꓟꓬ ꓖꓶ ꓗꓷ ꓟ ꓑꓶꓸ ꓓꓴ ꓣꓳ ꓐꓱ ꓶ ꓣꓱꓽ ꓟ ꓬꓰˍ ꓟ ꓬꓲꓻ ꓙꓬ ꓘꓳˍ ꓟ ꓡꓰ ꓐꓰ ꓗꓹ ꓥ ꓟꓲ ꓮꓸ ꓓꓲꓽ ꓣꓱꓽ ꓬꓯꓼˍ ꓟ ꓒꓬꓱꓼ ꓡꓳ ꓐꓰ ꓠꓬꓲꓽ ꓘꓶꓽ ꓔꓯ ꓗꓪ ꓥ꓿ ꓢ ꓘꓶꓻ ꓕꓲ ꓘꓶ ꓠꓬꓲꓽ ꓪ ꓔꓲ 6 ꓕꓱ 6 ꓝꓲꓸ ꓗꓪ꓾ ꓠꓬꓲꓽ ꓪ ꓔꓲ 6 ꓕꓱ 6 ꓝꓲꓸ꓿ ꓬꓲ-ꓡꓲ-ꓫꓸ ꓡꓰ ꓮ ꓡꓲ ꓗꓪ ꓞꓰꓻ ꓡꓰˍ ꓡ ꓐꓰ ꓠ ꓠꓬꓲˍ ꓕꓯ ꓬꓲ ꓡꓰ ꓮꓸ ꓞꓳꓹ ꓞꓰꓻ ꓡꓰ ꓖꓴ ꓟꓸ ꓖꓶ ꓗꓷ ꓠꓬ ꓬꓲ-ꓡꓲ-ꓫꓸ ꓡꓰ ꓢꓲꓹ ꓡꓯꓼ ꓗꓸ ꓕꓲ ꓗꓸ ꓛꓲ ꓢꓲ ꓮꓸ ꓞꓳꓹ ꓞꓰꓻ ꓡꓰ ꓖꓴ ꓗꓪ ꓡꓳ ꓧꓳꓽ ꓗꓷˍ ꓡꓳ꓿ ꓖꓳ ꓕꓯ ꓮꓸ ꓞꓳꓹ ꓠꓽ ꓬꓲꓻ ꓙꓬ ꓕꓯꓽ ꓢꓲ ꓗꓪ ꓐꓴ ꓡꓺꓳ꓿ ꓕꓱ ꓟ ꓥ ꓟꓲ ꓢ ꓘꓶꓽ ꓕꓲ ꓘꓶꓽ ꓠꓬ ꓥꓳ ꓡꓳꓸ ꓓꓴ ꓟꓽ ꓙꓳ ꓡꓰˍ ꓟ ꓗꓪ ꓥꓳ ꓡꓳꓸ ꓓꓴ ꓖꓶ ꓢꓴ ꓥ ꓐꓷ꓿ ꓢꓲ ꓡꓯꓼ ꓗꓸ ꓕꓲ ꓟ ꓠꓬ ꓬꓲ-ꓡꓲ-ꓫꓸ ꓦꓬꓼ ꓠꓬꓲ ꓗꓪ ꓠꓬ ꓬꓲ ꓪꓽ ꓠꓬ ꓟꓷꓽ ꓠꓷꓹ ꓝꓸ ꓒ ꓢꓳ ꓢꓴ ꓢꓳ ꓦꓲ ꓕꓲ ꓟ ꓙꓳˍ꓿ ꓪꓴꓸ ꓡꓰ ꓗꓪ ꓟꓲ ꓢꓳ ꓒ ꓢꓳ ꓟ ꓢꓳ ꓟ ꓠꓬ ꓟꓽ ꓢꓪ꓿ ꓖꓳ ꓕꓲ ꓦꓬꓼ ꓠꓬꓲ ꓗꓪ ꓟꓷꓽ ꓠꓷꓹ ꓝꓸ ꓢꓴ ꓢꓳ ꓒ ꓕꓲ ꓥꓳ꓿ ꓢꓳ ꓒ ꓔꓬ ꓖꓴ ꓟ ꓦꓲ ꓟ ꓟꓽ ꓓꓰꓽ ꓟ ꓑꓶꓸ ꓓꓴ ꓟꓸ ꓒꓽꓳ ꓣꓳ ꓠꓬ ꓬꓴ-ꓓ ꓬꓲꓽ ꓟ ꓗꓪ ꓙꓰ ꓢꓲ ꓠꓲ ꓢꓲ ꓜꓲ ꓘꓶꓻ ꓢꓲ ꓠꓲ ꓣꓳ ꓦꓲ ꓟ ꓔꓯ ꓪꓴꓽ ꓠ ꓫꓬꓹ ꓡꓯ ꓐꓰ ꓖꓪ ꓙꓱ ꓡꓯꓽ ꓘꓳ꓿ ꓪ ꓕꓽ ꓢꓳ ꓢꓴ ꓕꓲ ꓣꓳ ꓠꓲ ꓐꓯ ꓠꓬ ꓟꓸ ꓒ ꓠꓴ ꓖꓶ ꓖꓼ ꓙꓰ ꓡꓯ ꓥ ꓠꓴ ꓗꓯ ꓠꓬ ꓕꓲ ꓐꓯ ꓕꓽ ꓬꓲꓼ ꓡꓰ ꓫꓸ ꓥ ꓟꓲ ꓖꓼ ꓙꓰꓳ꓿ ꓖꓼ ꓙꓰ ꓕꓽ ꓠꓽ ꓠꓲ ꓡ ꓞꓳ ꓕꓲ ꓣꓳ ꓟ ꓠꓽ ꓠꓲ ꓢꓲ ꓜꓲ ꓟ ꓘꓶꓻ ꓔꓯ ꓟ ꓗꓪ ꓬꓲ ꓮ ꓞꓳ ꓟ ꓡꓱ ꓢꓲ ꓠꓲ ꓗꓪ ꓬꓲꓻ ꓑꓲ ꓗꓪ ꓞꓰꓻ ꓡꓰꓳ ꓙꓳ꓿ ꓬꓲꓻ ꓙꓬ ꓠꓯꓸ ꓠꓯꓸ ꓟ ꓗꓪ ꓞꓰꓻ ꓕꓽ ꓠꓬ ꓮ ꓟꓽ ꓜꓳꓽ ꓪ ꓟꓸ ꓒꓽꓳ ꓕꓱ ꓟ ꓠꓽ ꓥ ꓔꓯ ꓖꓶ ꓟꓽ ꓥ꓿ ꓙꓳ ꓢꓴ ꓞꓳ ꓫꓸ ꓤ ꓕꓲ ꓦꓲ ꓔꓯ ꓐꓯ ꓥ ꓟꓽ ꓢꓲ ꓕꓲ ꓥꓪꓸ ꓔꓯ ꓡꓳ ꓫꓵꓽ ꓥ꓿ ꓮꓸ ꓞꓳ ꓕꓲ ꓟ ꓥꓪꓸ ꓔꓯ ꓡꓳ ꓦꓬꓼ ꓠꓬꓲ ꓖꓳ ꓟ ꓗꓪ ꓮꓸ ꓞꓳ ꓕꓲ ꓛꓲ ꓥ ꓟꓲ ꓮꓸ ꓠꓬꓲꓽ ꓕꓲ ꓘꓹ ꓡꓰ ꓐꓰ ꓒꓵꓽ ꓫꓵꓽ ꓥꓳ꓿ ꓮ ꓡꓲꓳ ꓐꓯ ꓠꓬ ꓢꓷꓸ ꓠꓲꓹ ꓟꓽ ꓙꓳ ꓑꓶꓸ ꓓꓴ ꓮꓽ ꓘꓶꓹ ꓢꓯꓼ ꓕꓵꓼ ꓕꓽ ꓢꓲ ꓮꓸ ꓞꓳ ꓕꓲ ꓛꓲ ꓪ ꓓꓻ꓿ ꓕꓱ ꓡꓱ ꓔ ꓟ ꓦꓬꓼ ꓠꓬꓲ ꓠꓯꓸꓼ ꓗꓪ ꓮꓸ ꓞꓳ ꓟ ꓠꓬꓲꓸ ꓟꓲ ꓕꓱ ꓟ ꓮꓸ ꓫꓵ ꓟꓽ ꓡꓲ ꓪꓴꓽ ꓪ ꓦꓯꓸ ꓟꓽ ꓘꓶꓽ ꓳꓸ ꓟ ꓬꓲ ꓛꓲ ꓟ ꓖꓶ ꓠꓲ ꓒꓴ ꓟ ꓝꓱꓽ ꓓꓴ ꓖꓴ ꓟꓽ ꓙꓳ ꓪ꓿ ꓮ ꓡꓲ ꓬꓲ ꓓꓴ ꓮ ꓡꓲ ꓟꓽ ꓢꓲ ꓟꓸ ꓒꓳ ꓮꓸ ꓞꓳ ꓟ ꓙꓳ ꓥꓳ ꓡꓳꓸ ꓓꓴ ꓟꓽ ꓙꓳ ꓡꓰ ꓪ꓿ ꓬꓲꓻ ꓑꓲ ꓠꓯꓸ ꓠꓯꓸ ꓞꓰꓻ ꓓꓵꓽ ꓡꓰ ꓪ ꓐꓯ ꓕꓯ ꓬꓲ-ꓡꓲ-ꓫꓸ ꓠꓲ ꓐꓯ ꓖꓶˍ ꓟ ꓠꓬ ꓮ ꓖꓳ ꓡꓱ ꓥ ꓠꓬ ꓮꓸ ꓞꓳ ꓮ ꓡꓲ ꓗꓪ ꓞꓰꓻ ꓡꓰˍ ꓡ ꓐꓯ ꓢꓲ ꓠꓲ ꓢꓲ ꓡꓯꓼ ꓗꓸ ꓕꓲ ꓗꓸ ꓛꓲ ꓢꓲ ꓠꓲ ꓮꓸ ꓞꓳ ꓞꓰꓻ ꓡꓰ ꓖꓳ ꓗꓪ ꓙꓵꓽ ꓩꓴ ꓗꓸ ꓠꓬ ꓡꓳ ꓩꓴ ꓗꓸ ꓠꓬ ꓮꓸ ꓞꓳ ꓟ ꓠꓬ ꓢꓲ ꓒꓬꓽ ꓡꓰ ꓐꓰ ꓢ ꓡ ꓟꓵˍ ꓡꓰ ꓐꓰ ꓓꓯꓽ ꓢ ꓕꓲ ꓡꓰ ꓐꓴ ꓓꓳ ꓡꓳ꓿ ꓮ ꓕꓯ ꓬꓲ-ꓡꓲ-ꓫꓸ ꓠꓲ ꓐꓯ ꓖꓶˍ ꓟ ꓠꓬ ꓮꓸ ꓞꓳ ꓡꓱꓻ ꓖꓶ ꓢꓴ ꓕꓲ ꓣꓳ ꓟ ꓔꓯ ꓠꓲꓹ ꓢ ꓙꓰ ꓪꓴꓸ ꓗꓪ ꓣꓴ ꓐꓯ ꓕꓯ ꓮꓸ ꓙꓬ ꓗꓪ ꓐꓰ ꓚꓬꓴ ꓓꓳ ꓡ ꓢꓲ ꓬꓲ ꓓꓯꓽ ꓢ ꓐꓴ ꓡ ꓟ ꓑꓶꓸ ꓓꓴ ꓒꓲꓼ ꓬꓰˍ ꓟ ꓮꓸ ꓞꓳ ꓥꓳ ꓡꓳꓸ ꓓꓴ ꓟꓽ ꓙꓳ ꓬꓰˍ ꓟ ꓮꓽ ꓙꓵ ꓟ ꓠꓬ ꓥꓳ ꓡꓳꓸ ꓓꓴ ꓙꓳ ꓡꓳ꓿ ꓦꓯꓸ ꓟꓲ ꓘꓶꓽ ꓠꓲꓽ ꓟ ꓫꓸ ꓓꓴ ꓟꓽ ꓙꓳ ꓪ꓿ ꓮ ꓠꓴ ꓮꓸ ꓞꓳ ꓟ ꓠꓬꓲꓸ ꓟꓲ ꓕꓲ ꓠꓬꓲ ꓣꓱꓽ ꓗꓷ ꓠꓬꓲ ꓫꓸ ꓟꓴ ꓟꓽ ꓐꓯ ꓢꓲ ꓢ ꓢ ꓒꓬꓱꓽ ꓤ ꓐ ꓡꓱ ꓡꓱ ꓥꓳ ꓡꓳꓸ ꓓꓴ ꓙꓳ ꓙꓳˍ ꓐꓰ ꓡꓲꓸ ꓣꓳ ꓠ ꓗꓷ ꓡꓰꓳ꓿ ꓟꓽ ꓥ ꓥꓳ ꓐꓯ ꓠꓬ ꓦꓯꓸ ꓟꓲ ꓘꓶꓽ ꓠꓬ ꓫꓵꓽ ꓐꓯ ꓓꓴ ꓟꓽ ꓙꓳ ꓪ꓿ ꓠꓴ ꓬꓲꓼ ꓤ ꓠꓬꓲ ꓤ ꓐꓴ ꓮꓸ ꓞꓳ ꓠꓬ ꓕꓯꓽ ꓢ ꓐꓴ ꓓꓳ ꓡ ꓟꓽ ꓚꓰ꓿ ꓮ ꓡꓲ ꓥ ꓟꓲ ꓞꓳ ꓤ ꓓꓵꓽ ꓙ ꓚꓱꓹ ꓥꓳ ꓐꓯ ꓠꓬ ꓧꓳ ꓛꓲ ꓧꓳ ꓕꓱ ꓕꓲ ꓠꓬ ꓡꓲꓽˍ ꓟ ꓠꓬ ꓬꓲ ꓓꓯꓽ ꓢꓲ ꓗꓪ ꓮ ꓡꓲ ꓐꓴ ꓓꓳ ꓡ ꓓ ꓢꓰꓽ꓾ ꓥꓳ ꓡꓳꓸ ꓓꓴ ꓮ ꓡꓲ ꓙꓳˍ ꓢꓰꓽ꓾ ꓮ ꓡꓲ ꓢꓲ ꓙꓱ ꓗꓪ ꓣꓴ ꓟꓶ ꓓ ꓢꓰꓽ꓾ ꓣꓴ ꓟꓶ ꓟꓽ ꓓ꓾ ꓥꓳ ꓡꓳꓸ ꓓꓴ ꓟꓽ ꓙꓳ꓾ ꓠꓯꓸ ꓓꓴꓽ ꓗꓪ ꓞꓰꓻ ꓬꓯꓼ ꓡꓰ ꓟ ꓥ ꓪ꓿ ꓖꓳ ꓡꓱ ꓥ ꓟꓲ ꓬꓲꓼ ꓤ ꓠꓬꓲ ꓤ ꓐꓴ ꓪꓴ-ꓢ ꓗꓪ ꓐꓰ ꓕꓵꓼ ꓪ ꓙꓳ ꓡ ꓢꓲ ꓠꓲ ꓬꓲ-ꓡꓲ-ꓫꓸ ꓔꓯ ꓢꓲ ꓡꓯꓼ ꓗꓸ ꓟ ꓡꓳ ꓪꓴ ꓗꓷ ꓐꓯ ꓕꓽ ꓠꓽ ꓠꓲ ꓮꓸ ꓞꓳ ꓟ ꓠꓽ ꓬꓲ ꓓꓯꓽ ꓢ ꓐꓴ ꓡ ꓐꓷ꓿ ꓖ-ꓡ-ꓕꓲ-ꓬ ꓕꓳ ꓶ 3 ꓕꓱ 13 ꓝꓲꓸ ꓗꓪ ꓕꓱ ꓡꓱ ꓐꓳ ꓔ ꓡꓳ꓿ ꓖ-ꓡ-ꓕꓲ-ꓬ ꓕꓳ ꓶ 3 ꓕꓱ 13 ꓝꓲꓸ 12 ꓝꓲꓸ ꓗꓪ ꓙꓳ ꓵ ꓠꓲ ꓙꓵꓽ ꓗ ꓠꓬ ꓙꓵꓻ ꓠꓲꓹ ꓗꓪ ꓐꓰ ꓡꓻˍ ꓟ ꓟꓽ ꓥ꓿ ꓮ ꓡꓲꓳ ꓐꓯ ꓠꓬ ꓕꓳ ꓶ ꓗꓪ ꓙꓵꓽ ꓗ ꓗꓪ ꓐꓯ ꓔ ꓟ ꓮꓽ ꓙꓵ ꓔꓯ ꓬꓲ ꓜꓲ ꓒꓵꓽ ꓛꓳ ꓢꓴ ꓠꓬ ꓢꓯꓸ ꓔꓬ ꓟꓶˍ ꓥꓳ ꓐꓰ ꓐꓳ ꓔ ꓡꓳ꓿ ꓝꓮꓲ ꓠꓬ ꓕꓳ ꓶ ꓗꓪ ꓢꓲꓹ ꓜꓲ ꓗꓪ ꓥꓴ ꓔ ꓟ ꓮꓽ ꓟˍ ꓟꓲ ꓙꓱꓽ ꓔ ꓟ ꓥꓳ ꓐꓯ ꓔ ꓟ ꓡꓰ ꓐꓰ ꓙꓲ-ꓢꓴ ꓠꓬ ꓣꓳ ꓐꓱ ꓶ ꓙꓱꓽ ꓔ ꓟ ꓒꓬꓱꓼ ꓡ ꓢꓲ ꓙꓵꓽ ꓗ ꓙꓱꓽ ꓘꓶꓽ ꓗꓪ ꓐꓰ ꓬꓲ ꓡꓰ ꓣꓳ ꓔꓯ ꓚꓬꓴ ꓓꓳ ꓡꓺꓳ꓿ ꓙꓵꓽ ꓗ ꓔꓯ ꓛꓳ ꓐꓲ ꓡꓰ ꓢꓴ ꓟꓽ ꓙꓳˍ ꓟ ꓑꓶꓸ ꓓꓴ ꓡꓳ ꓓꓰ ꓡꓳ ꓐ ꓡ ꓢꓴ ꓕꓲ ꓣꓳˍ ꓟꓲ ꓟꓽ ꓙꓳˍ ꓥ ꓟꓲ ꓮ ꓡꓲ ꓥ ꓟꓲ ꓙꓲ-ꓢꓴ ꓠꓬ ꓣꓳ ꓐꓱ ꓶ ꓢꓲꓹ ꓜꓲ ꓗꓪ ꓥꓳꓽ ꓗꓷ ꓟ ꓑꓶꓸ ꓓꓴ ꓢꓲꓹ ꓜꓲ ꓗꓪ ꓥꓳꓽ ꓗꓷ ꓟ ꓠꓬ ꓙꓱꓽ ꓔ ꓟ ꓥ ꓪ꓿ ꓬꓰ-ꓢꓴ ꓠꓬ ꓣꓳ ꓐꓱ ꓶ ꓙꓱꓽ ꓔ ꓢꓴ ꓒꓬꓱꓼ ꓡ ꓟ ꓑꓶꓸ ꓓꓴ ꓥꓳ ꓡꓳꓸ ꓓꓴ ꓟꓽ ꓙꓳ ꓬꓰ ꓟ ꓮꓽ ꓙꓵ ꓗꓪ ꓠꓬ ꓝꓮꓲ ꓮꓸ ꓞꓳꓹ ꓐꓴ ꓓꓳ ꓡ ꓟ ꓡꓰ ꓐꓰ ꓞꓳ ꓤ ꓓꓵꓽ ꓙ ꓡꓯꓼ ꓟꓽ ꓑꓲꓸ ꓟ ꓗꓪ ꓥꓳ ꓡꓳꓸ ꓓꓴ ꓓꓽ ꓟ ꓟꓶ ꓡꓰꓳ꓿ ꓡꓴꓽ ꓘꓹ 23 ꓕꓱ 44 46 ꓝꓲ ꓗꓪ ꓡꓳꓸ ꓠꓬ ꓕꓯ ꓬꓰ-ꓢꓴ ꓢꓯꓼ ꓟꓬ ꓞꓷꓹ ꓬꓰ ꓕꓯ ꓢꓲꓽ ꓫꓬ ꓦꓲ ꓗꓪ ꓟꓳꓻ ꓟꓽ ꓓ ꓟ ꓗꓳꓹ ꓛꓬ ꓔꓶꓸ ꓔ ꓟ ꓮꓽ ꓘꓶꓹ ꓢꓲꓽ ꓫꓬ ꓗꓷ ꓗꓪ ꓔꓲ ꓒ ꓓꓽ ꓟ ꓢꓲ ꓕꓲ ꓘꓳꓼ ꓝꓲ ꓕꓲ ꓧꓶꓸ ꓙꓰˍ ꓟ ꓘꓶꓽ ꓫꓵꓽ ꓝꓲꓸ ꓖꓶ ꓗꓷ ꓔ ꓖꓴ ꓗꓪ ꓫꓬꓽ ꓫꓬ ꓟꓳꓻ ꓡꓰ ꓗꓪ ꓛꓲ ꓕꓯꓽ ꓢꓲ ꓗꓪ ꓐꓰ ꓙꓳˍ ꓬꓲ ꓟꓶꓽ ꓗꓪ ꓛꓲ ꓑꓲꓸ ꓞꓹ ꓟ ꓗꓳꓹ ꓛꓬ ꓮꓽ ꓙꓵ ꓧꓼ ꓡꓰꓳ ꓙꓳ꓿ ꓕꓳ ꓟ ꓠꓬ ꓮ ꓟꓶ ꓠꓬ ꓙꓻ ꓡꓯꓽ ꓘꓳ ꓓ ꓪ ꓟꓳꓻ ꓓ ꓪ ꓠꓴ ꓪꓽ ꓪꓴ-ꓢ ꓔꓯ ꓟꓳꓻ ꓠꓽ ꓟ ꓥꓳ ꓡꓳꓸ ꓓꓴ ꓟꓽ ꓙꓳˍ ꓟꓲ ꓮ ꓟꓶ ꓠꓬ ꓪꓴ-ꓢ ꓤ ꓠꓱ ꓒꓬꓱꓼ ꓡꓳ꓿ ꓮꓽ ꓟ ꓓꓰꓽ ꓡꓰ ꓮꓽ ꓟ ꓠ ꓠꓹ ꓮꓽ ꓠꓱ ꓗꓪ ꓙꓵꓽ ꓗ ꓦꓬꓼ ꓠꓬꓲ ꓗꓪ ꓥꓳ ꓐꓯ ꓠꓬ ꓕꓲ ꓚ ꓠꓽ ꓕꓲ ꓚ ꓡꓰ ꓡꓰ ꓬꓲ ꓕꓲ ꓠꓽ ꓬꓲ ꓕꓲ ꓙꓳ ꓝꓲ ꓠꓲ ꓥ꓿ ꓔꓲ ꓒ ꓓꓽ ꓟ ꓓꓰꓽ ꓠ ꓔ ꓔꓲ ꓒ ꓓꓽ ꓟ ꓡꓰ ꓢꓲ ꓠꓴ ꓐꓱ ꓶ ꓳꓸ ꓟ ꓡꓰ ꓮꓽ ꓔꓳ ꓓꓰꓽ ꓟꓽ ꓓ꓿ ꓮ ꓣꓳ ꓥ ꓠꓬ ꓮꓸ ꓠꓬꓲꓽ ꓢꓲ ꓔꓯꓹ ꓢꓲ ꓠꓲ ꓳꓸ ꓟ ꓛꓴ ꓔꓲ ꓤ ꓢꓲ ꓪꓴ-ꓢ ꓔꓯ ꓠꓴ ꓐꓱ ꓶ ꓪꓽ ꓘꓴ ꓙ ꓠ ꓔ꓿ ꓕꓲ ꓚ ꓕꓲ ꓚ ꓕꓱ ꓡꓱ ꓔꓳ ꓫꓵꓽ ꓦꓬꓼ ꓠꓬꓲ ꓥꓳ꓿ ꓖꓳ ꓡꓱ ꓥ ꓟꓲ ꓠꓬꓲꓸ ꓟꓲ ꓬꓰ-ꓢꓴ ꓗꓪ ꓐꓰ ꓗꓷ ꓞꓹ ꓟ ꓗ ꓚ ꓓꓴ ꓬꓲ ꓕꓲ ꓠꓽ ꓟ ꓮꓽ ꓙꓵ ꓡꓱꓸ ꓠꓬ ꓫꓬꓻ ꓡꓰ ꓢꓴ ꓙꓳ꓿ ꓖꓳ ꓡꓱ ꓠꓬꓲ ꓖ-ꓡ-ꓕꓲ-ꓬ ꓕꓳ ꓶ 3 ꓕꓱ 28 ꓝꓲ ꓠꓯꓸꓼ ꓗꓪ ꓠꓬ ꓙꓲ-ꓢꓴ ꓬꓰ-ꓢꓴ ꓠꓯꓸꓼ ꓗꓪ ꓠꓬ ꓦꓲ-ꓡꓲ-ꓡ ꓞꓳ ꓬꓴ-ꓔ ꓡ ꓞꓳ ꓞꓳ ꓑ ꓤ ꓤ ꓟꓶ ꓤ ꓐꓱ ꓓꓴ ꓟꓽ ꓙꓳ ꓪ꓿ ꓮꓽ ꓙꓵ ꓡꓱꓸꓼ ꓠꓬ ꓗꓹ ꓘꓶꓽ ꓟ ꓒꓴ ꓗꓷ ꓟ ꓑꓶꓸ ꓓꓴ ꓕꓲ ꓙꓶꓻ꓿ ꓮꓽ ꓙꓵ ꓡꓱꓸꓼ ꓠꓬ ꓪꓴ-ꓢ ꓤ ꓠꓱ ꓒꓬꓱꓼ ꓡꓳ꓿ ꓕꓳ ꓟ ꓠꓬ ꓮꓸ ꓓꓲꓽ ꓠꓲꓹ ꓗꓪ ꓫꓵ ꓓꓴ ꓥ꓿ ꓙꓵꓽ ꓗ ꓦꓬꓼ ꓠꓬꓲ ꓗꓪ ꓠꓬ ꓥꓳ ꓡꓳꓸ ꓓꓴ ꓟꓽ ꓙꓳ꓿ ꓠꓬꓲꓸ ꓟꓲ ꓬꓰ-ꓢꓴ ꓔꓯ ꓟꓽ ꓦ ꓡꓱˍ ꓟ ꓦꓬꓼ ꓠꓬꓲ ꓗꓪˍ ꓟꓲ ꓥꓳ ꓡꓳꓸ ꓓꓴ ꓟꓽ ꓙꓳ꓿ ꓥꓳ ꓡꓳꓸ ꓓꓴ ꓟꓽ ꓙꓳˍ ꓥ ꓟꓲ ꓬꓰ-ꓢꓴ ꓢꓲꓹ ꓜꓲ ꓗꓪ ꓥꓳ ꓗꓷ ꓟ ꓑꓶꓸ ꓓꓴ ꓖ-ꓡ-ꓕꓲ-ꓬ ꓕꓳ ꓶ ꓗꓪ ꓐꓯˍ ꓟ ꓡꓰ ꓐꓰ ꓢꓲꓹ ꓜꓲ ꓗꓪ ꓥꓳ ꓔ ꓢꓴ ꓠꓬ ꓙꓱꓽ ꓔ ꓟ ꓣꓳ ꓐꓱ ꓶ ꓙꓱꓽ ꓔ ꓟ ꓒꓬꓱꓼ ꓡ ꓟ ꓑꓶꓸ ꓓꓴ ꓮꓸ ꓓꓲꓽ ꓠꓲꓹ ꓗꓪ ꓫꓸ ꓟ ꓪꓴ-ꓢ ꓦꓲ ꓗꓪ ꓔꓬ ꓪ ꓟꓽ ꓓ ꓓꓳ ꓐꓰ ꓓꓵꓽ ꓙˍ ꓟ ꓣꓳ ꓔꓯ ꓚꓰꓼ ꓢꓴ ꓒꓵꓹ ꓢꓴ ꓣꓳ ꓔꓯ ꓢꓯꓼ ꓦ ꓧꓳꓽ ꓖꓶ ꓢꓴ ꓢ ꓣꓳ ꓕꓲ ꓗꓳꓹ ꓓꓵ ꓐꓹ ꓐ ꓪꓴ-ꓢ ꓬꓲ ꓦꓲ ꓗꓪ ꓮ ꓡꓲ ꓢꓲ ꓛꓲ ꓓꓻ ꓢꓰꓽ ꓓꓵꓽ ꓙˍ ꓟ ꓙꓵꓽ ꓟ ꓗꓪ ꓠꓬ ꓬꓰ-ꓢꓴ ꓙꓲ-ꓢꓴ ꓗꓪ ꓐꓰ ꓮꓸ ꓞꓳ ꓐꓴ ꓓꓳ ꓡ ꓟ ꓡꓰ ꓐꓰ ꓡꓳꓹ ꓡꓳ ꓤ ꓢ ꓢ ꓤ ꓪꓴ-ꓢ ꓤ ꓠꓱ ꓒꓬꓱꓼ ꓡ ꓝꓲ꓾ ꓪꓴ-ꓢ ꓦꓲ ꓗꓪ ꓟ ꓡ ꓞꓳ ꓒꓬꓱꓼ ꓡ ꓝꓲ꓿ ꓣꓳ-ꓟ 5 ꓕꓱ 19 ꓝꓲꓸ ꓠꓯꓸꓼ ꓗꓪ ꓮꓸ ꓓꓯꓽ ꓟꓽ ꓒꓵꓽ ꓛꓳˍ ꓟ ꓑꓶꓸ ꓓꓴ ꓬꓲ ꓞꓲꓼ ꓤ ꓡꓯꓹ ꓤ ꓮꓽ ꓙꓵ ꓠꓬ ꓝꓴꓲ ꓠꓯꓸꓼ ꓗꓪ ꓮꓸ ꓞꓳ ꓬꓲꓻ ꓐꓱ ꓗꓪ ꓞꓰꓻ ꓡꓰ ꓞꓰꓻ ꓓꓵꓽ ꓡꓰ ꓖꓴ ꓓꓴ ꓟ ꓥ ꓪ꓿ ꓠꓲꓽ ꓪ ꓔꓲ ꓡꓯꓼ ꓒꓯꓹ ꓗꓪ ꓗꓪ ꓞꓰꓻ ꓓꓵꓽ ꓡꓰ ꓓꓴ ꓟ ꓥꓳ꓿ ꓖꓳ ꓡꓱ ꓥ ꓟꓲ ꓮꓸ ꓓꓯꓽ ꓠꓬꓲꓽ ꓣꓳ ꓕꓲ ꓣꓳ ꓟ ꓠꓬ ꓬꓰ-ꓢꓴ ꓙꓲ-ꓢꓴ ꓒꓵꓽ ꓛꓳ ꓗꓷ ꓟ ꓑꓶꓸ ꓓꓴ ꓮꓸ ꓞꓳ ꓐꓴ ꓓꓳ ꓡ ꓡꓰ ꓐꓰ ꓬꓲ ꓔꓯ ꓙꓲ-ꓢꓴ ꓥ ꓕ ꓑꓳꓸ ꓠꓬ ꓥꓳ ꓡꓳꓸ ꓓꓴ ꓓꓽ ꓟ ꓙꓳ ꓡꓰ ꓢꓲ ꓦ ꓡꓱ ꓐꓳ ꓓꓴ ꓓꓽ ꓟ ꓢꓯꓼ ꓟꓬ ꓝꓸ ꓟ ꓥꓳ ꓡꓳꓸ ꓓꓴ ꓪꓴ-ꓢ ꓤ ꓠꓱ ꓥꓳ ꓡꓳꓸ ꓓꓴ ꓬꓲ ꓖꓳ ꓡꓱ ꓒꓬꓱꓼ ꓡ ꓓꓴ ꓟ ꓥ ꓪ꓿ ꓖꓳ ꓡꓱ ꓠꓬꓲ ꓫꓬꓹ ꓔꓱꓹ ꓓꓴ ꓢꓲꓹ ꓜꓲ ꓐꓯˍ ꓟ ꓠꓬ ꓫꓵꓻ ꓓꓳꓼ ꓓꓵꓽ ꓡꓰ ꓢꓴ ꓠꓲꓽ ꓠꓲ ꓛꓬꓼ ꓟꓵˍ ꓔꓳꓸ ꓗꓪ ꓖꓰ ꓠꓹ ꓟ ꓬꓲ ꓓꓳꓼ ꓗꓶ ꓔ ꓟ ꓮꓽ ꓙꓵ ꓠꓬ ꓡꓯꓼ ꓐꓳ ꓔꓶꓸ ꓓꓴ ꓗꓪ ꓐꓰ ꓫꓬꓻ ꓡꓰꓳ꓿ ꓣꓱꓽ ꓟꓽ ꓙꓲˍ ꓟ ꓓꓳꓻ ꓟꓽ ꓙꓲˍ ꓟ ꓘꓳˍ ꓟ ꓬꓰ ꓙꓬ ꓪꓴ-ꓢ ꓟꓲꓽ ꓙꓬ ꓗꓪ ꓮꓸ ꓫꓵꓹ ꓣꓱꓽ ꓟꓽ ꓠꓸ ꓟ ꓠꓬ ꓪꓴ-ꓢ ꓔꓬ ꓖꓴ ꓦꓲ ꓒꓬꓱꓼ ꓡ ꓝꓲˍ ꓟ ꓠꓬ ꓬꓰ-ꓢꓴ ꓪꓴꓸ ꓠꓬꓲ ꓥ ꓪ꓿ ꓥꓳ ꓡꓳꓸ ꓓꓴ ꓟꓽ ꓙꓳ ꓣꓳ ꓪꓴ-ꓢ ꓦꓲ ꓗꓪ ꓡꓽ ꓛꓲ ꓟꓽ ꓓꓻꓳ ꓐꓰ ꓥꓳ ꓡꓳꓸ ꓓꓴ ꓧꓪ ꓟꓽ ꓟꓳˍ ꓥ ꓟꓲ ꓮꓸ ꓞꓳ ꓐꓴˍ ꓡꓰ ꓐꓴ ꓓꓳ ꓡ ꓟ ꓠꓬ ꓢꓲꓹ ꓜꓲ ꓗꓪ ꓥꓳ ꓔ ꓢꓴ ꓙꓱꓽ ꓔ ꓢꓴ ꓬꓰ-ꓢꓴ ꓑꓶꓸ ꓓꓴ ꓣꓳ ꓠꓬ ꓥꓳ ꓡꓳꓸ ꓓꓴ ꓟꓶ ꓡꓰ꓿ ꓖꓳ ꓠꓬꓲ ꓠꓬꓲꓸ ꓟꓲ ꓣꓳ ꓪꓴ-ꓢ ꓤ ꓠꓱ ꓐꓴ ꓡꓰ ꓕꓲ ꓣꓳ ꓥ ꓟꓲ ꓣꓳ ꓔꓯ ꓫꓬꓹ ꓔꓱꓹ ꓓꓴ ꓢꓲꓹ ꓜꓲ ꓠꓬ ꓬꓰ-ꓢꓴ ꓙꓲ-ꓢꓴ ꓕꓱ ꓟ ꓥ ꓢꓲ ꓣꓳ ꓔꓯ ꓬꓲ ꓡꓰ ꓫꓬꓹ ꓔꓱꓹ ꓖꓶ ꓡ ꓟ ꓗꓪ ꓬꓲ ꓜꓲ ꓠ ꓠꓹ ꓢꓲ ꓠꓲ ꓬꓰ-ꓢꓴ ꓔꓯ ꓠꓲꓹ ꓟ ꓕꓽ ꓫꓸ ꓡꓰ ꓝꓲ꓾ ꓪꓴ-ꓢ ꓔꓯ ꓠꓲꓹ ꓟ ꓕꓽ ꓫꓸ ꓡꓰ ꓝꓲ꓿ ꓖꓳ ꓡꓱ ꓬꓰ ꓠꓬ ꓮꓽ ꓙꓵ ꓡꓱꓸꓼ ꓠꓬ ꓟꓽ ꓜꓳꓽ ꓟ ꓮꓽ ꓙꓵ ꓔꓯ ꓠꓬ ꓬꓲ ꓡꓰ ꓫꓬꓹ ꓜꓳꓽ ꓡꓰ ꓝꓲ ꓢꓲ ꓫꓬꓹ ꓜꓯꓼ ꓡꓰ ꓝꓲ ꓢꓲ ꓠꓲ ꓚꓵ ꓚꓵ ꓕꓲ ꓞꓲꓼ ꓕꓲ ꓑ ꓢꓯꓸ ꓔꓬ ꓢꓴ ꓪꓴ-ꓢ ꓐꓰ ꓢ ꓐꓴ ꓚꓲ ꓤ ꓑꓴˍ ꓡꓰ ꓑꓴ ꓖꓰ ꓓꓴ ꓦꓬꓼ ꓠꓬꓲ ꓣꓳ ꓔꓯ ꓖꓶ ꓡ ꓠꓬꓲ ꓪꓴ-ꓢ ꓔꓯ ꓮꓽ ꓘꓶꓻ ꓫꓸ ꓟꓳ꓿ ꓕꓱ ꓡꓱ ꓫꓵꓽ ꓦ ꓡꓱ ꓐꓳ ꓓꓻˍ ꓟ ꓐꓰ ꓠꓲꓹ ꓘꓪ ꓫꓵ ꓓꓻˍ ꓟ ꓠꓽ ꓮ ꓗꓪ ꓡꓰ ꓟꓽ ꓙꓳ ꓪ꓿ ꓪꓴ-ꓢ ꓠꓯꓸꓼ ꓗꓪ ꓓꓰꓽ ꓬꓰ-ꓢꓴ ꓠꓯꓸꓼ ꓗꓪ ꓓꓰꓽ ꓙꓳˍ ꓠꓬꓲ ꓕꓱ ꓟ ꓔꓯ ꓠꓬ ꓣꓳ ꓠꓬ ꓕꓯ ꓥ ꓟꓲ ꓠꓲꓹ ꓟ ꓠꓯꓸꓼ ꓗꓪ ꓗꓶ ꓔ ꓢꓲ ꓠꓲ ꓕꓶꓻ ꓕꓶꓻ ꓡꓰ ꓢꓲꓽ ꓫꓬ ꓟ ꓦ ꓔꓯ ꓠꓲꓹ ꓟ ꓟꓽ ꓫꓸ ꓡꓰ ꓠꓹ ꓟ ꓪꓴ-ꓢ ꓔꓯ ꓠꓲꓹ ꓟ ꓟꓽ ꓫꓸ ꓡꓰ ꓠꓹ ꓟ ꓣꓳ ꓠꓬ ꓕꓱ ꓟ ꓔꓯ ꓟꓽ ꓡꓱꓸ ꓠ ꓜꓱꓽ ꓔ ꓓꓴ ꓬꓰ ꓡꓯ ꓐꓯ ꓢꓲ ꓠꓲ ꓠꓬꓲꓸ ꓟꓲ ꓫꓬꓹ ꓔꓱꓹ ꓓꓴ ꓢꓲ ꓜꓲ ꓐꓯ ꓢꓲ ꓙꓻ ꓡꓯꓽ ꓘꓳ ꓔꓯ ꓕꓱ ꓗꓪ ꓠꓹ ꓥꓳ꓿ ꓟꓸ ꓟꓲ ꓟꓽ ꓟꓲ ꓡꓰ ꓠꓹ ꓟ ꓕꓱ ꓗꓪ ꓚꓳꓸ ꓪꓽ ꓘꓴ ꓩꓴ ꓡ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ꓾ ꓠꓴ ꓔꓯ ꓫꓸ ꓟ ꓐꓯ ꓖꓴ ꓟꓽ ꓓ꓿ ꓥꓪ ꓠꓴꓽ ꓟꓲ ꓠꓯ ꓞꓳ ꓤ ꓠꓬ ꓠꓴ ꓟꓲꓽ ꓙꓬ ꓗꓪ ꓬꓲꓻ ꓙꓬ ꓘꓳˍ ꓡꓰ ꓘꓪꓽ ꓖꓰ ꓢꓲ ꓮꓸ ꓔꓲꓸ ꓡꓰ ꓣꓱꓽ ꓟꓽ ꓙꓲˍ ꓟ ꓞꓳ ꓤ ꓐꓴ ꓒꓬꓱꓼ ꓡꓺꓳ꓿ ꓠꓲꓽ ꓪ ꓔꓲꓸ ꓠꓲ ꓫꓵꓻ ꓓꓳꓼ ꓗꓷ ꓩꓴ ꓡ꓾ ꓮꓸ ꓓꓯꓽ ꓗꓪ ꓐꓰ ꓗꓷ ꓩꓴ ꓡ ꓟ ꓕꓲ ꓜꓶꓻ ꓡꓰ ꓕꓲ ꓜꓶꓻ ꓥꓳ ꓡꓳꓸ ꓓꓴ ꓟꓽ ꓙꓳˍ ꓟ ꓫꓵꓻ ꓓꓴˍ ꓓꓰꓽ ꓛꓬꓼ ꓟꓵꓽ ꓤ ꓐꓴˍ ꓓꓰꓽ ꓥ ꓡꓳ꓿ ꓖꓳ ꓡꓱ ꓥ ꓟꓲ ꓬꓰ-ꓢꓴ ꓪꓴꓸ ꓠꓬꓲ ꓥꓪ ꓠꓴꓽ ꓔꓯ ꓠꓴ ꓤ ꓒꓬꓱꓼ ꓡ ꓝꓲˍ꓿ ꓐꓹ ꓐꓳ ꓠꓴ ꓔꓯ ꓫꓸ ꓟꓴ꓿ ꓮꓸ ꓞꓳꓹ ꓓꓰꓺˍ ꓡꓰ ꓓꓰꓺ ꓡꓰ ꓖꓴ ꓢꓲ ꓠꓲ ꓮꓸ ꓔꓲꓸˍ ꓟꓲ ꓥꓳ ꓡꓳꓸ ꓓꓴ ꓧꓪ ꓟꓽ ꓟꓳˍ ꓟ ꓗꓪ ꓬꓰ-ꓢꓴ ꓡꓰ ꓥꓪ ꓠꓴꓽ ꓔꓯ ꓐꓴ ꓓꓳ ꓡ ꓝꓲˍ ꓟ ꓡꓰ ꓐꓰ ꓢꓯꓼ ꓟꓬ ꓝꓸ ꓖꓶ ꓡ ꓠꓬꓲ ꓫꓸ ꓟꓴ꓿ ꓟꓸ ꓟꓲ ꓕꓱ ꓟ ꓠꓬ ꓮꓽ ꓘꓶꓹ ꓣꓳ ꓚꓲˍ ꓟ ꓥ ꓢꓲ ꓕꓲ ꓣꓳ ꓡꓰ ꓕꓲ ꓣꓳ ꓠꓲꓹ ꓟ ꓠꓯꓸꓼ ꓗꓪ ꓗꓶ ꓔ ꓢꓲ ꓠꓲ ꓢꓯꓸ ꓔꓬ ꓔ ꓑꓳꓸ ꓢꓲ ꓒꓽ ꓠꓴ ꓔꓯ ꓠꓽ ꓮꓸ ꓕꓯ ꓥ ꓟꓲ ꓢ ꓐꓴ ꓛꓲ ꓤ ꓑꓴˍ ꓡꓰ ꓑꓴ ꓢꓲ ꓠꓲ ꓮꓸ ꓕꓯ ꓥ ꓟꓲ ꓟꓽ ꓐꓲꓽ ꓟꓽ ꓗꓪ ꓟꓽ ꓧ ꓶꓹ ꓠꓶ ꓠꓶˍ ꓡꓰ ꓢ ꓐꓴ ꓛꓲ ꓤ ꓑꓴˍ ꓡꓰ ꓑꓴ ꓖꓰ ꓐ ꓡ ꓠꓹ ꓟ ꓮꓽ ꓙꓵ ꓢꓴ ꓔꓯ ꓧꓪꓸ ꓛꓲ ꓐ ꓡ ꓝꓲ ꓡꓯ꓿ ꓞꓳ ꓙꓳˍ ꓟ ꓮꓽ ꓙꓵ ꓗꓪˍ ꓟꓲ ꓠꓴ ꓠꓲ ꓥꓪ ꓠꓴꓽ ꓔꓯ ꓗꓪꓽ ꓫꓵꓽ ꓢꓲ ꓠꓲ ꓠꓴ ꓠꓲꓹ ꓒꓴˍ ꓟ ꓚꓱꓹ ꓗꓪ ꓡꓰ ꓥꓪ ꓠꓴꓽ ꓢꓯꓸ ꓔꓬ ꓐ ꓡ ꓝꓲ ꓡꓯ ꓐꓰ ꓓꓰꓽˍ ꓟ ꓮꓽ ꓙꓵ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿